ꓮꓽ ꓫꓵ ꓢꓲ ꓪꓽ ꓧꓪ ꓠꓬꓲ ꓠꓬꓲ ꓫꓬ ꓕꓳ ꓬꓲ ꓠꓹ ꓟ ꓝꓲ ꓠꓬ ꓟ-ꓕꓲ ꓕꓳ ꓶ 15 ꓕꓱ 29 ꓝꓲ ꓗꓪ ꓐꓰ 37 ꓝꓲ ꓗꓪ ꓛꓲ ꓣꓳ ꓥꓳ꓿ ꓠꓻ ꓢꓴ ꓔꓯ ꓫꓬꓹ ꓖꓶˍ ꓟ ꓬꓰ-ꓢꓴ ꓠꓬ ꓖꓳ ꓗꓪ ꓐꓰ ꓓꓳ ꓙꓰ ꓢꓲ ꓖ-ꓡꓲ-ꓡꓲ ꓡꓴꓽ ꓐꓱ ꓘꓶꓽ ꓗꓪ ꓛꓲ ꓡ ꓠꓬ ꓪꓽ ꓚꓲ ꓗꓪ ꓓꓰ ꓙꓰ ꓢꓲ ꓠꓬꓲ ꓠꓹ ꓡꓳ꓿ ꓖꓳ ꓕꓯ ꓞꓳ ꓜꓲ ꓞꓳ ꓟꓰꓼ ꓡꓰ ꓫꓵꓽ ꓫꓳ ꓟꓬ ꓔꓶ ꓞꓳ ꓟꓶ ꓛꓲ ꓒꓬꓸ ꓡꓯꓼ ꓒꓬꓸ ꓢꓴˍ ꓐꓰ ꓠꓱꓸ ꓐꓯꓼ ꓠꓻ ꓢꓴ ꓒꓬꓽ ꓢꓴ ꓮꓽ ꓟꓬꓹ ꓧꓳꓽ ꓔꓲ ꓡ ꓢꓲ ꓬꓲ ꓟꓲꓽ ꓕꓲ ꓗꓪ ꓠꓬꓲ ꓠꓹ ꓝꓲˍ ꓡꓳ꓿ ꓪꓴꓽ ꓡꓰ ꓠꓬ ꓬꓲ ꓡꓰ ꓬꓲ ꓪꓽ ꓔꓯ ꓫꓬꓹ ꓓꓻ ꓡꓰˍ ꓡꓳ꓿ ꓖꓳ ꓡꓱ ꓢꓲ ꓞꓳ ꓟꓶ ꓫꓸ ꓕꓱ ꓡ ꓟ ꓛꓲ ꓒꓬꓸ ꓡꓯꓼ ꓒꓬꓸ ꓢꓴ ꓓꓻ ꓡꓰˍ ꓟ ꓛꓲ ꓫꓳ ꓚ ꓖꓴ ꓫꓱꓽˍ ꓟ ꓟꓬ ꓔꓶ ꓠꓬ ꓟꓳꓻ ꓡ ꓟ ꓔꓯ ꓟꓳꓻˍ ꓕꓯ ꓞꓳ ꓜꓲ ꓠꓬ ꓓꓳꓽ ꓙꓽ ꓟꓶ ꓡꓰ ꓢꓲ ꓬꓲ ꓢꓶꓽ ꓡꓰ ꓪꓴꓽ ꓪꓴ-ꓢ ꓔꓯ ꓠꓲꓹ ꓓꓳꓽ ꓖꓶˍ ꓡꓳ꓿ ꓬꓰ-ꓢꓴ ꓡꓰ ꓬꓲ ꓛꓳꓽ ꓐꓰ ꓐꓴ ꓔꓯ ꓬꓲ ꓔꓬ ꓗꓪ ꓘꓴ ꓔꓯ ꓡ ꓢꓲ ꓥꓪ ꓠꓬ ꓞꓳ ꓜꓴꓻ ꓕꓱ ꓟ ꓔꓯ ꓫꓱꓸ ꓤˍ ꓡꓳ꓿ ꓮ ꓡꓲꓳ ꓐꓰ ꓠꓬ ꓮ ꓟꓶ ꓬꓲ ꓪꓽ ꓠꓬ ꓥꓪ ꓐꓰ ꓕꓲ ꓪꓽ ꓢ ꓠꓬꓲ ꓔꓬ ꓗꓷ ꓠꓬꓲ ꓬꓲ ꓪꓽ ꓜꓽ ꓓꓴ ꓖꓴ ꓡꓰꓳ꓿ ꓥꓪ ꓬꓲ ꓪꓽ ꓔꓯ ꓦꓰꓼ ꓟꓷꓼ ꓦꓰꓼ ꓙꓰ ꓬꓲꓼ ꓙꓰ ꓝꓲˍ ꓠꓬ ꓙ ꓖꓴ ꓗꓪ ꓬꓲ ꓪꓽ ꓢꓰꓼ ꓐꓽ ꓡꓰˍ ꓥꓳ ꓐꓯˍ ꓡꓳ꓿ ꓛꓳꓽ ꓒꓯꓹ ꓐꓴ ꓡꓰ ꓬꓲ ꓔꓯ ꓟꓴꓽ ꓖꓳ ꓕꓱ ꓟ ꓗꓪ ꓡ ꓞꓳ ꓕꓱ ꓟꓬ ꓕꓲ ꓢꓴ ꓔꓯ ꓐꓳ ꓡꓰ ꓝꓲ ꓓꓴ ꓑ ꓑ ꓮ ꓡꓲ ꓗꓪ ꓐꓰ ꓧꓪ ꓟꓶ ꓓꓻ ꓢꓯꓼ ꓐꓯˍ ꓡꓳ꓿ ꓖꓳ ꓕꓯ ꓬꓰ-ꓢꓴ ꓡꓰ ꓬꓲ ꓪꓽ ꓔꓯ ꓠꓴ ꓪꓽ ꓑ ꓑ ꓮ ꓟꓬ ꓒꓬꓹ ꓙꓳˍ ꓡ ꓐꓰ ꓠ ꓠꓬꓲˍ ꓕꓯ ꓬꓲ ꓪꓽ ꓡꓰ ꓑ ꓑ ꓫꓵꓽ ꓒꓬꓹ ꓐꓰ ꓥꓪꓸ ꓠꓬꓲ ꓢ ꓟ ꓙꓳˍ ꓡꓳ ꓐꓰ ꓒꓳꓽ ꓖꓶˍ ꓡꓳ꓿ ꓬꓲ ꓡꓰ ꓞꓳ ꓜꓴꓻ ꓔꓯ ꓟꓲꓽ ꓙꓬ ꓗꓪ ꓠꓬꓲꓸ ꓠꓸ ꓠꓹ ꓟ ꓕꓳ ꓪꓽ ꓖꓶ ꓗꓷ ꓠꓬ ꓑ ꓑ ꓖꓳ ꓫꓵꓽ ꓒꓬꓹ ꓐꓰ ꓥꓪꓸ ꓣꓳ ꓢꓲ ꓫꓸ ꓟꓳ ꓢꓲ ꓠꓬꓲ ꓧꓶꓹ ꓖꓶ ꓠꓬ ꓛꓳꓽ ꓒꓯꓹ ꓐꓴ ꓔꓯ ꓖꓶ ꓢꓲ ꓛꓳꓽ ꓒꓯꓹ ꓐꓴ ꓡꓰ ꓞꓳ ꓜꓴꓻ ꓔꓯ ꓐꓶ ꓖꓶˍ ꓡꓳ꓿ ꓖꓳ ꓡꓱ ꓠꓬ ꓬꓲ ꓪꓽ ꓮꓽ ꓙꓵ ꓢꓴ ꓜꓽ ꓐꓴ ꓡꓰˍ ꓡꓳ꓿ ꓞꓲ ꓡꓰˍ ꓟ ꓬꓲ ꓧꓶꓽ ꓬꓲ ꓟꓲ ꓮꓽ ꓙꓵ ꓠꓬ ꓫꓵꓽ ꓠꓴ ꓘꓴꓽ ꓒ ꓐꓲ ꓖꓳ ꓫ ꓟꓶˍ ꓡꓳ꓿ ꓮ ꓟꓶ ꓗꓪ ꓟ ꓠꓬ ꓪꓴ-ꓢ ꓓꓳ ꓫꓵꓽ ꓓꓳ ꓗꓪ ꓐꓰ ꓥ ꓡꓳ꓿